ꓮ ꓡꓳ ꓙꓲ-ꓢꓴ ꓔꓯ ꓕꓯ ꓕꓲ ꓧꓪ ꓡꓲ-ꓢꓴ ꓕꓯ ꓟ ꓗꓪ ꓐꓰ ꓧꓪ ꓧꓪ ꓐꓰ ꓐꓯ ꓩꓴ ꓡ ꓥꓳ꓿ ꓥ ꓪ ꓠꓬꓲ ꓠꓬꓲ ꓥ ꓟꓲ ꓓꓳ ꓫꓵ ꓡꓯꓼ ꓫꓵ ꓚ ꓟ ꓖꓶ ꓩꓴ ꓡ ꓥꓳ꓿ ꓠꓬꓲ ꓠꓬꓲ ꓓꓳ ꓫꓵ ꓠꓽ ꓠꓲ ꓢꓲ-ꓖ-ꓑꓳ ꓗꓪ ꓡ ꓞꓳ ꓐꓴ ꓡꓰ ꓕꓲ ꓟꓲ ꓠꓯ ꓡꓱꓸꓼ ꓗꓪ ꓞꓳ ꓒꓵꓽ ꓦ ꓡꓱ ꓐꓳˍ ꓟ ꓙ ꓟꓶ ꓙ ꓢꓲ ꓣꓴˍ ꓟ ꓗꓪ ꓢꓸ ꓣꓳ ꓕꓲ ꓣꓳ ꓠꓬꓲ ꓮꓳ ꓢꓯꓸ ꓢꓴ ꓚꓰꓼ ꓥ ꓟ ꓓꓳ ꓚ ꓟ ꓖꓶ ꓩꓴ ꓡ ꓥꓳ꓿ ꓢꓲ-ꓖ-ꓑꓳ ꓗꓪ ꓡ ꓞꓳ ꓐꓴ ꓡꓰ 2021 ꓘꓳꓼ ꓗꓪ ꓦ ꓡꓱ ꓐꓳˍ ꓟ ꓡ ꓞꓳ ꓐꓴ ꓔꓯ ꓢꓲ ꓣꓴ ꓗꓷ ꓠꓬꓲ ꓙ ꓟꓶ ꓙ ꓐꓴ ꓗꓪ ꓐꓰ ꓢꓸ ꓣꓳ ꓕꓲ ꓣꓳ ꓠꓬꓲ ꓮꓳ ꓢꓯꓸ ꓢꓴ ꓚꓰꓼ ꓥ ꓡꓳ ꓐꓰ ꓟꓴ ꓖꓶ ꓓꓶ ꓡ ꓡꓳ꓿ ꓙ ꓟꓶ ꓙ ꓐꓴ ꓗꓪ ꓐꓰ ꓧꓶꓸ ꓕꓯ USA ꓗꓴꓷꓼ ꓪ ꓔꓲ ꓡꓵ ꓮꓳ-ꓐ-ꓟ ꓦꓲ ꓢꓲ ꓟ ꓠꓬ ꓠꓻ ꓐ ꓕꓲ ꓥ ꓢꓲ ꓠꓬꓲ ꓝꓮꓲ ꓠꓬꓲ ꓣꓳ ꓕꓲ ꓣꓳ ꓠꓬꓲ ꓪ ꓔꓲ ꓟ ꓮ-ꓡꓲ-ꓜ-ꓐꓯ ꓥ ꓡꓳ꓿ ꓝꓮꓲ ꓕꓲ ꓟ ꓟꓽ ꓞꓲ ꓢꓸ ꓣꓳ ꓕꓲ ꓣꓳ ꓠꓬꓲ ꓮꓳ ꓢꓯꓸ ꓢꓴ ꓚꓰꓼ ꓥ ꓡꓳ꓿ ꓬꓲ ꓠꓬ ꓘꓶꓸ ꓛꓲ ꓓꓻˍ ꓟ ꓦ ꓡꓱ ꓐꓳˍ ꓟ ꓧꓳꓹ ꓟꓴ ꓢꓴ ꓕꓲ ꓣꓳ ꓥ ꓡ ꓐꓯ ꓥ ꓟꓲ ꓠꓬꓲꓸ ꓠꓬꓲ 2021 ꓘꓳꓼ 12 ꓦ ꓟ 17 ꓠꓬꓲ ꓕꓯ ꓠꓯ ꓑꓲ ꓓꓳ ꓐꓯ ꓟꓴ ꓘꓶꓽ ꓕꓲ ꓗꓪ ꓬꓲ ꓐꓴ ꓞꓲꓽ ꓠꓬ ꓕꓳ ꓦꓲ ꓗꓪ ꓡꓳꓽ ꓔ ꓟ ꓐꓴ ꓞꓲꓽ ꓖꓪꓽ ꓢꓲ ꓠꓬꓲ ꓫꓵꓽ ꓘꓶꓽ ꓦꓲ ꓗꓪ ꓡ ꓡꓳ꓿ ꓝꓮꓲ ꓕꓲ ꓟꓬꓱꓽ ꓟꓽ ꓞꓲ ꓬꓲ ꓐꓲ ꓕꓲ ꓪꓺꓼ ꓫꓵꓽ ꓪꓴ ꓕꓱ ꓡꓰ ꓠꓬꓲꓸ ꓡꓯꓽ ꓘꓳˍ ꓟ ꓠꓯ ꓞꓲ ꓟꓸ ꓒ ꓕꓲ ꓣꓳ ꓥ ꓟꓲ ꓕꓲ ꓗꓪ ꓬꓲ ꓐꓲ ꓕꓲ ꓪꓺꓼ ꓕꓱ ꓡꓰ ꓔ ꓡ ꓡꓳ꓿ ꓖꓳ ꓡꓱ ꓠꓬꓲ ꓚꓴꓽ ꓬꓲꓹ ꓖꓶ ꓟ ꓮꓳ ꓢꓯꓸ ꓢꓴ ꓚꓰꓼ ꓓꓯ ꓠꓬꓲ ꓫꓵꓽ ꓪꓴ ꓞꓲ ꓕꓲ ꓚꓱꓹ ꓬꓰ ꓔ ꓟ ꓥ ꓢꓲ ꓠꓬꓲ ꓠꓬꓲꓽ ꓚꓱꓹ ꓐꓱ ꓠꓽ ꓠꓲ ꓡꓲ ꓘꓴ ꓡꓳꓽ ꓠꓹ ꓟ 12 ꓦ ꓟ 6 ꓠꓬꓲ ꓕꓯ ꓫꓵꓽ ꓘꓶꓽ ꓖꓴ ꓗꓪ ꓐꓰ ꓐꓯ ꓔ ꓥ ꓟꓲ ꓟꓶ ꓘꓶꓽ ꓢꓲ ꓗꓪ ꓟꓯꓼ ꓜꓲꓽ ꓓꓽ ꓟ ꓟꓬꓳ ꓡ ꓗꓪ ꓐꓰ 2 ꓘꓳꓼ ꓬꓸ ꓖꓶ ꓢꓲ ꓠꓬꓲ 2 ꓘꓳꓼ ꓕꓱ ꓡꓰ ꓡꓳꓽ ꓠ ꓗꓹ ꓟ ꓐꓯ ꓔ ꓟ ꓥ ꓡꓳ꓿ ꓮ ꓟꓶ ꓕꓱ ꓕꓲ ꓧꓪ ꓠꓬ ꓬꓰ-ꓖꓴ ꓟꓶ ꓕꓲ ꓙꓳꓽ ꓙ ꓖꓴ ꓗꓪ ꓙꓳˍ ꓟ ꓦꓲ ꓕꓲ ꓦꓲ ꓔꓯ ꓥꓪꓸ ꓒꓵꓽ ꓐꓷˍ ꓟ ꓚꓱꓹ ꓗꓪ ꓟꓽ ꓜꓳꓽ ꓟꓽ ꓔꓱꓹ ꓬꓰ ꓥ ꓐꓯ ꓢꓲ ꓠꓬꓲ ꓟꓯꓼ ꓡꓰ ꓗꓳꓽ ꓔ ꓟ ꓔꓯ ꓡꓳ ꓚ ꓚ ꓚꓲ ꓚ ꓔꓬ ꓟ ꓥ ꓡꓳ꓿